ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 3 ꓦ ꓟ 25 ꓠꓬꓲ 2026 ꓘꓳꓼ ꓠꓽ ꓢ ꓠꓬꓲ ꓗꓪ ꓣꓳ ꓐꓴ ꓠ ꓡꓳꓸ ꓪ ꓠꓹ ꓟ ꓓ ꓪꓴ ꓠꓬ ꓢꓲꓽ ꓫꓬ ꓕꓳ ꓶ ꓔꓱꓹ ꓕ ꓟ ꓚꓱꓹ ꓫꓸ ꓢꓴ ꓟꓶ ꓢꓴ ꓐꓴˍ ꓐꓰ ꓫꓸ ꓕꓱˍ ꓟ ꓚꓱꓹˍ ꓐꓰ ꓡꓲ-ꓢꓴ ꓡꓲ ꓒꓲꓼ ꓚꓱꓹ ꓟꓴꓽ ꓖꓪ ꓡꓰ ꓫꓵ ꓐꓴ ꓔꓯ ꓣꓳ ꓐꓴ ꓠ ꓡꓳꓸ ꓪ ꓓꓴ ꓥꓳ꓿ ꓓ ꓪꓴ ꓠꓬ ꓢꓲꓽ ꓫꓬ ꓕꓳ ꓶ ꓔꓱꓹ ꓕ ꓟ ꓚꓱꓹ ꓔꓯ ꓒꓳ-ꓡꓳ ꓬꓲ ꓟꓲꓽ ꓗꓪ ꓐꓰ ꓚ ꓟꓸ ꓖꓶ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 1 ꓕꓱ 26 ꓝꓲꓸ ꓗꓪ ꓐꓰ 38 ꓝꓲꓸ ꓗꓪ ꓛꓲ ꓥ ꓢꓲ ꓠꓬꓲ ꓢꓲꓽ ꓫꓬ ꓕꓳ ꓶ ꓗꓪ ꓢꓲ ꓒꓽ ꓬꓰ-ꓢꓴ ꓙꓲ-ꓢꓴ ꓦꓵꓻ ꓡ ꓟ ꓚꓱꓹ ꓥ ꓡꓳ꓿ ꓦ ꓐ ꓛꓳ ꓟꓽ ꓗ ꓠꓯ ꓪꓴ-ꓢ ꓡꓰ ꓟꓴꓽ ꓗꓪ ꓝꓲ ꓓꓴ ꓚ ꓑꓳ ꓡꓶ ꓔꓯ ꓖ-ꓡꓲ-ꓡꓲ ꓟꓴꓽ ꓠ-ꓢ-ꓡꓱ ꓟꓲ ꓔ ꓟ ꓡꓳ ꓒꓱ ꓗꓪ ꓟ-ꓡꓲ ꓟꓲ ꓔ ꓟ ꓤ ꓟꓶ ꓡꓯꓸ ꓚꓵ ꓔꓬ ꓗꓪ ꓝꓲ ꓩꓴ ꓗꓷ ꓟ ꓟꓲ ꓥ ꓡꓳ꓿ ꓟꓴꓽ ꓗꓪ ꓝꓲ ꓓꓴ ꓡꓰ ꓧꓪꓸ ꓧꓪ ꓢꓲ ꓒꓽ ꓠꓬ ꓠꓴ ꓐꓲ ꓔꓬ ꓡꓳ ꓐꓰ ꓐꓯ ꓗꓷ ꓟ ꓟꓲ ꓥ ꓡꓳ꓿ ꓝꓮꓲ ꓟꓴꓽ ꓗꓪ ꓝꓲ ꓓꓴ ꓡꓰ ꓢꓲ ꓒꓽ ꓬꓰ-ꓢꓴ ꓙꓲ-ꓢꓴ ꓦꓵꓻ ꓡ ꓟ ꓚꓱꓹ ꓔꓯ ꓟꓸ ꓖꓶ ꓗꓷ ꓟ ꓙꓵꓹ ꓕꓯ ꓟꓸ ꓟꓸ ꓟ-ꓡꓲ ꓠꓬ ꓮꓽ ꓘꓶꓸ ꓛꓲ ꓓꓴ ꓙꓽ ꓟꓶ ꓡꓰ ꓟ ꓟꓲ ꓥ ꓡꓳ꓿ ꓖꓳ ꓕꓯ ꓟꓴꓽ ꓗꓪ ꓝꓲ ꓓꓴ ꓡꓰ ꓕ ꓙꓳ ꓠꓴ ꓠꓬ ꓪꓴ-ꓢ ꓣꓱꓽ ꓛꓰ ꓟꓶ ꓗꓷ ꓢꓴ ꓥ ꓡꓳ ꓐꓰ ꓐꓯ ꓖꓶ ꓟ ꓟꓲ ꓥ ꓡꓳ꓿ ꓢꓲ ꓒꓽ ꓬꓰ-ꓢꓴ ꓬꓲ ꓟꓸ ꓟ ꓥ ꓟ ꓟꓸ ꓟ ꓟ-ꓡꓲ ꓠꓬ ꓥꓪ ꓠꓬ ꓢꓲ ꓒꓽ ꓚꓳ ꓟ ꓥ ꓡꓳ꓿ ꓠꓴ ꓐꓯˍ ꓟ ꓡꓰ ꓐꓰ ꓥꓪ ꓗꓳ ꓓꓱꓽ ꓗꓪ ꓒꓬꓱꓼ ꓡ ꓝꓲ ꓐꓰ ꓐꓯ ꓖꓶ ꓗꓷ ꓟ ꓟꓲ ꓥ ꓡꓳ꓿ ꓖꓳ ꓟ ꓠꓬ ꓪꓴ-ꓢ ꓠꓬ ꓟꓲ ꓠꓯ ꓡ ꓞꓳ ꓔꓯ ꓚꓱꓹ ꓙ ꓟ ꓟꓲꓽ ꓬꓰˍ ꓟ ꓙꓵꓹ ꓕꓯ ꓟ-ꓡꓲ ꓔꓯ ꓟꓽ ꓬꓰ ꓟꓽ ꓓ ꓐꓯˍ ꓟ ꓟꓽ ꓥ꓿ ꓟꓸ ꓟ ꓟ-ꓡꓲ ꓡꓰ ꓥꓪ ꓠꓬ ꓢꓲ ꓒꓽ ꓚꓳ ꓟ ꓥ ꓡꓳ꓿ ꓝꓮꓲ ꓬꓲ ꓠꓬ ꓙꓽ ꓣꓳˍ ꓟ ꓠꓲꓹ ꓟ ꓗꓪ ꓐꓰ ꓪꓴ-ꓢ ꓡꓰ ꓐꓯ ꓔ ꓟ ꓐꓯ ꓘꓶꓽ ꓔꓯ ꓪꓴ-ꓢ ꓐꓯ ꓘꓶꓽ ꓔꓯ ꓠ ꓠꓹ ꓗꓷ ꓟ ꓑꓶꓸ ꓓꓴ ꓚꓱꓹ ꓢꓲ ꓒꓽ ꓬꓰ-ꓢꓴ ꓙꓲ-ꓢꓴ ꓟꓲ ꓠꓯ ꓗꓪ ꓦꓵꓻ ꓡ ꓗꓷ ꓟ ꓟꓲ ꓥ ꓡꓳ꓿ ꓣꓳ ꓟꓲ ꓠꓯ ꓡ ꓞꓳ ꓐꓴ ꓒꓴꓽ ꓒ ꓥ ꓟ ꓮꓸ ꓓꓯꓽ ꓐꓰ ꓲ ꓪꓽ ꓠꓬ ꓪꓴ-ꓢ ꓐꓯ ꓘꓶꓽ ꓟꓽ ꓠ ꓡꓳ ꓗꓷ ꓥ ꓟꓲ ꓟ-ꓡꓲ ꓠꓬ ꓪꓴ-ꓢ ꓐꓯ ꓘꓶꓽ ꓶꓼ ꓓꓳ ꓫꓱꓹ ꓓꓳ ꓔꓯ ꓙꓽ ꓣꓳˍ ꓟ ꓠꓲꓹ ꓟ ꓗꓪ ꓐꓰ ꓘꓳ ꓣꓴ ꓗꓷ ꓟ ꓑꓶꓸ ꓓꓴ ꓟꓲ ꓠꓯ ꓡ ꓞꓳ ꓔꓯ ꓝꓴꓲ ꓠꓯꓸꓼ ꓗꓪ ꓐꓰ ꓚꓱꓹ ꓙ ꓟ ꓟꓲꓽ ꓬꓰˍ ꓟ ꓙꓵꓹ ꓕꓯ ꓪꓴ-ꓢ ꓡꓰ ꓟ-ꓡꓲ ꓔꓯ ꓣꓱꓽ ꓗꓷ ꓟ ꓟꓲ ꓥ ꓡꓳ꓿ ꓖꓳ ꓡꓱ ꓥ ꓟꓽ ꓐꓴ ꓠꓬꓲ ꓠꓬꓲꓸ ꓠꓬꓲ ꓟꓸ ꓟ ꓟ-ꓡꓲ ꓔꓯ ꓲ ꓪꓽ ꓬꓲ ꓫꓵꓼ ꓐꓲ ꓘꓴˍ ꓟ ꓟꓲ ꓥ ꓡꓳ꓿ ꓟꓴꓽ ꓗꓪ ꓝꓲ ꓓꓴ ꓡꓰ ꓟ-ꓡꓲ ꓔꓯ ꓓ-ꓪꓴ ꓒꓴꓽ ꓗꓸ ꓬꓰˍ ꓟ ꓙꓵꓹ ꓕꓯ ꓟꓸ ꓟ ꓟ ꓟꓽ ꓡꓲ ꓟꓲꓽ ꓔꓯ ꓟꓽ ꓘꓴ ꓣꓱꓽ ꓛꓰ ꓟꓶ ꓢꓴ ꓧꓪꓸ ꓧꓪꓸ ꓐꓰ ꓘꓴ ꓗꓷ ꓟ ꓟꓲꓽ ꓥ ꓡꓳ꓿ ꓖꓳ ꓟ ꓠꓬ ꓟꓸ ꓟ ꓟꓽ ꓡꓲ ꓠꓬ ꓲ-ꓟꓽ-ꓘꓱ-ꓡꓲ ꓗꓳ-ꓢꓯ-ꓫꓵꓽ ꓐꓯˍ ꓟ ꓮꓽ ꓠꓱ ꓣꓳ ꓒꓴꓽ ꓒ ꓥ ꓟ ꓮꓸ ꓓꓯ ꓐꓰ ꓬꓲ ꓪꓽ ꓬꓲꓻ ꓛꓬ ꓗꓷ ꓟ ꓝꓴꓲ ꓟꓽ ꓙꓳ ꓢꓴ ꓥ ꓟ ꓔꓯ ꓐꓯ ꓟꓸ ꓖꓶ ꓔ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓟꓽ-ꓡꓲ ꓧꓪꓽ ꓗꓳ ꓓꓵꓽ ꓠꓯꓸꓼ ꓗꓪ ꓜꓽ ꓶꓻ ꓡꓰˍ ꓟ ꓔꓬ ꓡ ꓠꓹ ꓟ ꓐꓱ ꓶ ꓝꓴꓲ ꓟꓽ ꓙꓳ ꓢꓴ ꓔꓯ ꓪꓴ-ꓢ ꓡꓰ ꓢꓲ ꓔ ꓢꓴˍ ꓟꓲꓽ ꓥ ꓡꓳ꓿ ꓟꓸ ꓟ ꓟꓽ-ꓡꓲ ꓠꓬ ꓣꓳ ꓙꓲ-ꓢꓴ ꓢꓲ ꓜꓽ ꓐꓴ ꓘꓴꓽ ꓗꓪ ꓐꓰ ꓓ-ꓪꓴ ꓙꓲ-ꓢꓴ ꓢꓲ ꓜꓽ ꓒꓬꓱꓼ ꓡ ꓢꓴ ꓥ ꓟ ꓡꓰ ꓟꓽ ꓞꓲ ꓬꓲ ꓠꓬ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓓ-ꓪꓴ ꓝꓲ ꓓꓴ ꓒꓬꓱꓼ ꓡ ꓢꓴ ꓕꓲ ꓣꓳˍ ꓟꓲꓽ ꓥ ꓡꓳ꓿ ꓝꓮꓲ ꓪꓴ-ꓢ ꓠꓬ ꓮꓸ ꓫꓵ ꓥ ꓟꓲ ꓒꓬꓱꓼ ꓡ ꓝꓲ ꓐ ꓡ ꓟ ꓟꓲꓽ ꓥ ꓡꓳ꓿ ꓟꓲ ꓠꓲ ꓡ ꓞꓳ ꓐꓴ ꓓꓴꓽ ꓙꓽ ꓚꓱꓹ ꓗꓪ ꓒꓬꓱꓼ ꓡ ꓟꓽ ꓓ ꓟ ꓔꓯ ꓒꓬꓱꓼ ꓡ ꓝꓲ ꓢꓴ ꓪꓴ-ꓢ ꓟꓲꓽ ꓥ ꓡꓳ꓿ ꓟꓸ ꓟ ꓟꓽ-ꓡꓲ ꓠꓬ ꓪꓴ-ꓢ ꓡꓰ ꓝꓲ ꓩꓴ ꓡ ꓟ ꓟꓴꓽ ꓗꓪ ꓝꓲ ꓓꓴ ꓚ ꓑꓶ ꓡꓶ ꓡꓰ ꓐꓯ ꓖꓶ ꓡ ꓟ ꓐꓯ ꓘꓶ ꓔꓯ ꓟꓽ ꓙꓽ ꓜꓲꓼ ꓟꓽ ꓢꓷꓸ ꓥ ꓟꓲ ꓬꓲ ꓠꓬ ꓪꓴ-ꓢ ꓔꓯ ꓙꓵꓽˍ ꓟ ꓪꓴ-ꓢ ꓔꓯ ꓠꓲꓹ ꓠꓴˍ ꓟ ꓑꓶꓸ ꓓꓴ ꓙꓽ ꓣꓳˍ ꓟ ꓠꓲꓹ ꓟ ꓗꓪ ꓐꓰ ꓘꓳ ꓣꓴ ꓗꓷˍ ꓟ ꓟꓲꓽ ꓥ ꓡꓳ꓿ ꓖꓳ ꓟ ꓠꓬ ꓟꓸ ꓟ ꓟꓽ-ꓡꓲ ꓙꓵꓻ ꓠꓲꓹ ꓠꓬ ꓮ ꓟꓬ ꓛꓲ ꓙꓳˍ ꓟ ꓔꓯ ꓠꓬꓲꓸ ꓣꓳ ꓙꓲ-ꓢꓴ ꓢꓲ ꓜꓽ ꓐꓴ ꓔꓯ ꓟꓸ ꓖꓶ ꓡ ꓟ ꓟꓲꓽ ꓥ ꓡꓳ꓿ ꓠꓬꓲꓸ ꓠꓬꓲ ꓠꓴ ꓥꓪ ꓥ ꓟꓲ ꓣꓳ ꓢꓯꓸ ꓔꓬ ꓟ ꓜꓶꓻ ꓠꓯꓸꓼ ꓗꓪ ꓟꓲ ꓠꓯ ꓡ ꓞꓳ ꓪꓴꓸ ꓠꓶꓸ ꓗꓪ ꓐꓰ ꓓꓴꓽ ꓙꓽ ꓟꓽ ꓓ ꓟ ꓝꓮꓲ ꓣꓳ ꓜꓶꓻ ꓠꓯꓸꓼ ꓗꓪ ꓫꓸ ꓓꓴ ꓟꓶꓽ ꓓꓴ ꓠꓲꓹ ꓫꓸ ꓟꓬ ꓫꓸ ꓓꓴ ꓮꓽ ꓟꓬꓹ ꓛꓲ ꓔꓳꓹ ꓜꓳꓽ ꓡ ꓟ ꓙꓵꓹ ꓕꓯ ꓪꓴ-ꓢ ꓠꓯꓸꓼ ꓗꓪ ꓙꓽ ꓣꓳˍ ꓟ ꓠꓲꓹ ꓟ ꓡꓰ ꓙꓰ ꓢꓲ ꓠꓬꓲ ꓪꓴ-ꓢ ꓔꓯ ꓶꓼ ꓓꓰꓽ ꓠꓹ ꓟ ꓐꓱ ꓶ ꓣꓳ ꓛꓲˍ ꓟ ꓚꓱꓹ ꓔꓯ ꓠꓬꓲꓸ ꓠꓬꓲ ꓠꓴ ꓥꓪ ꓔꓯ ꓐꓯ ꓟꓸ ꓖꓶ ꓡ ꓟ ꓟꓲꓽ ꓥ ꓡꓳ꓿ ꓪꓴ-ꓢ ꓠꓬ ꓬꓲ ꓔꓯ ꓙꓵꓻ ꓢꓴ ꓐꓱ ꓶ ꓶꓼ ꓥꓳꓽ ꓮꓽ ꓘꓶꓸ ꓛꓲ ꓙꓱꓽ ꓖꓶ ꓢꓴ ꓪꓴ-ꓢ ꓥ ꓡꓳ꓿ ꓟꓸ ꓟ ꓟꓽ-ꓡꓲ ꓠꓬ ꓟꓴꓽ ꓗꓪ ꓝꓲ ꓓꓴ ꓡꓰ ꓐꓯ ꓖꓶ ꓡ ꓟ ꓐꓯ ꓘꓶ ꓔꓯ ꓮ ꓐꓲ ꓢꓲ ꓒꓽ ꓬꓰ-ꓢꓴ ꓙꓲ-ꓢꓴ ꓠꓬ ꓬꓲ ꓧꓪꓽ ꓗꓳ ꓓꓱꓽ ꓗꓪ ꓜꓽ ꓶꓻ ꓡ ꓟ ꓚꓱꓹ ꓔꓯ ꓢꓷꓸ ꓡꓰˍ ꓟ ꓙꓵꓹ ꓕꓯ ꓘꓶꓻ ꓛꓲ ꓙꓳ ꓗꓷˍ ꓥ ꓟꓲ ꓪꓴ-ꓢ ꓔꓯ ꓙꓵꓻˍ ꓟ ꓙꓵꓻ ꓠꓲꓹ ꓑꓶꓸ ꓓꓴ ꓬꓲ ꓠꓬ ꓙꓽ ꓣꓳˍ ꓟ ꓠꓲꓹ ꓟ ꓗꓪ ꓐꓰ ꓘꓳ ꓣꓴ ꓗꓷˍ ꓟ ꓟꓲꓽ ꓥ ꓡꓳ꓿ ꓣꓳ ꓜꓶꓻ ꓠꓯꓸꓼ ꓗꓪ ꓥ ꓟꓲ ꓠꓲꓹ ꓫꓸ ꓟꓬ ꓫꓸ ꓓꓴ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓡ ꓟ ꓙꓵꓹ ꓕꓯ ꓢꓲ ꓒꓽ ꓬꓰ-ꓢꓴ ꓙꓲ-ꓢꓴ ꓔꓯ ꓣꓳ ꓠꓲꓹ ꓟ ꓠꓯꓸꓼ ꓗꓪ ꓬꓲ ꓔꓶꓸ ꓖꓶ ꓢꓲ ꓠꓬꓲ ꓘꓳ ꓣꓴ ꓠꓹ ꓟ ꓐꓱ ꓶ ꓣꓳ ꓚꓵˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓔꓯ ꓙꓵꓽ ꓢꓲ ꓠꓬꓲ ꓬꓲ ꓠꓯꓸꓼ ꓗꓪ ꓡ ꓓꓴ ꓬꓰ ꓡꓯ꓿ ꓢꓲ ꓒꓽ ꓬꓰ-ꓢꓴ ꓙꓲ-ꓢꓴ ꓔꓯ ꓔꓬ ꓖꓴ ꓖꓶ ꓓꓴ ꓬꓰ ꓡꓯ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓑ ꓗꓪ ꓠꓬ ꓫꓸ ꓢꓴ ꓟꓶ ꓢꓴˍ ꓐꓰ ꓫꓸ ꓕꓱˍ ꓟ ꓚꓱꓹ ꓔꓯ ꓔꓲ ꓒ ꓙꓳ-ꓢꓯꓸ ꓛꓳꓽ ꓔ ꓗꓪ ꓐꓰ ꓚ ꓟꓸ ꓖꓶ ꓡ ꓥꓳ꓿ ꓧꓪ ꓧꓪ ꓬꓲꓼ ꓤ ꓠꓬꓲ ꓤ ꓐꓴ ꓕꓲ ꓠꓽ ꓫꓸ ꓢꓴ ꓟꓶ ꓢꓴ ꓐꓰ ꓫꓸ ꓪ ꓕꓱ ꓗꓪ ꓠꓬ ꓞꓲ ꓢꓴ ꓢꓲ ꓤ ꓠꓱ ꓠꓲꓹ ꓐꓰ ꓐꓯˍ ꓟ Christian love ꓐꓰ ꓐꓯˍ ꓟ ꓠꓬ ꓮ ꓡꓲ ꓫꓵꓽ ꓞꓳ ꓤ ꓔꓯ ꓥ ꓟꓲ ꓠꓲꓹ ꓠꓵ ꓠ ꓗꓹ ꓡꓳ ꓐꓰ ꓗ-ꓕꓳ-ꓡꓲ ꓢꓳ ꓫꓬ ꓔꓲ ꓛꓲ ꓗꓪ ꓐꓰ ꓟꓳꓸ ꓖꓶ ꓡ ꓟ ꓚꓱꓹ ꓔꓯ ꓣꓳ ꓠ ꓓꓴ ꓬꓲꓼ ꓡꓯ꓿ ꓣꓳ ꓢꓲ ꓒꓽ ꓬꓰ-ꓢꓴ ꓔꓯ ꓖꓼ ꓢꓴ ꓢꓲ ꓒꓽ ꓬꓰ-ꓢꓴ ꓔꓯ ꓙꓵꓻ ꓢꓴ ꓙꓵꓻ ꓠꓲꓹ ꓟꓶ ꓢꓴ ꓠꓬ ꓣꓳ ꓚꓲ ꓛꓬ ꓘꓴ ꓜꓲ ꓞꓳ ꓣꓳ ꓚꓲ ꓛꓬ ꓫꓵꓽ ꓤ ꓧꓪ ꓤ ꓣꓳ ꓚꓲ ꓛꓬ ꓒꓳꓹ ꓘꓴꓽ ꓠꓯꓸ ꓘꓴꓽ ꓗꓪ ꓔꓬ ꓢꓴ ꓔꓯ ꓡꓰ ꓠꓲꓹ ꓠꓵ ꓠꓹ ꓟ ꓟꓽ ꓥ꓿ ꓘꓴ ꓜꓲ ꓞꓳ ꓡꓰ ꓣꓳ ꓔꓯ ꓟꓳꓸ ꓖꓶ ꓡ ꓟ ꓠꓬ ꓮ ꓡꓲ ꓟ ꓥ ꓟꓲ ꓮꓽ ꓟ ꓥ ꓟꓲ ꓣꓳ ꓠꓱ ꓠꓲꓹ ꓔꓯ ꓬꓲ ꓪꓽ ꓟꓶ ꓒꓵꓽ ꓡꓳ ꓐꓰ ꓐꓯ ꓟꓴ ꓖꓶ ꓔꓬ ꓡꓳ꓿ ꓟꓬꓽ ꓠꓬꓲ ꓐꓶꓸ ꓠꓬꓲ ꓢꓸ ꓢꓴ ꓟꓶ ꓢꓴ ꓠꓬ ꓣꓳ ꓠꓱ ꓠꓲꓹ ꓔꓯ ꓟꓬꓽ ꓠꓬꓲ ꓟꓶ ꓒꓵꓽ ꓡꓳ꓿ ꓮꓸ ꓫꓵ ꓑꓶꓸ ꓓꓴ ꓥ ꓡ ꓐꓯ ꓠꓬ ꓢꓲ ꓒꓽ ꓬꓰ-ꓢꓴ ꓬꓲ ꓝꓲꓸ ꓛꓬ ꓡꓰ ꓬꓲ ꓟꓸ ꓟꓲ ꓚ ꓪꓴꓸ ꓔꓴˍ ꓕꓯ ꓞꓳ ꓢꓸ ꓐꓱ ꓶ ꓧꓶꓸ ꓕꓯ ꓬꓲ ꓚ ꓪꓴꓸ ꓔꓴˍ ꓡꓳ꓿ ꓮꓸ ꓫꓵ ꓥ ꓟꓲ ꓞꓳ ꓢꓸ ꓔꓯ ꓬꓲ ꓠꓬ ꓧꓶꓸ ꓕꓯ ꓓꓵꓽ ꓙꓽ ꓡꓳ꓿ ꓖꓳ ꓡꓱ ꓠꓬꓲ ꓣꓳ ꓘꓴ ꓜꓲ ꓞꓳ ꓠꓯꓸ ꓗꓪ ꓐꓰ ꓣꓳ ꓔꓯ ꓟꓳꓸ ꓖꓶ ꓡ ꓟ ꓠꓬ ꓢꓸ ꓢꓴ ꓟꓶ ꓢꓴ ꓔꓯ ꓬꓰ ꓙ ꓠꓹ ꓟ ꓫꓱꓹ ꓤ ꓠꓹ ꓟ ꓠꓬ ꓣꓳ ꓕꓲ ꓜꓴ ꓘꓪ ꓡꓰ ꓟꓽ ꓬꓰ ꓟꓽ ꓓ ꓟ ꓥ ꓡꓳ꓿ ꓬꓰ ꓠꓲꓹ ꓫꓵˍ ꓬꓰ ꓬꓰ ꓠꓲꓹ ꓟꓽ ꓫꓵˍ ꓟꓽ ꓬꓰ ꓐꓰ ꓐꓯˍ ꓟ ꓮꓳ-ꓫꓵ-ꓠꓯ ꓐꓯˍ ꓟ ꓟꓽ ꓥ꓿ ꓚꓱ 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 ꓠꓲꓹ ꓟꓶ ꓡꓰꓳ꓾ ꓢꓲ ꓒꓽ ꓬꓰ-ꓢꓴ ꓔꓯ ꓟꓶ ꓡꓰꓳ ꓐꓰ ꓐꓯ ꓢꓴ ꓮꓽ ꓙꓵ ꓠꓬ ꓕꓱ ꓟ ꓔꓯ ꓠꓬ ꓟꓳ-ꓣꓯ-ꓙꓴ-ꓔꓲ ꓐꓰ ꓐꓯˍ ꓟ ꓬꓰ ꓠ ꓔ ꓟ ꓫꓵꓽ ꓕꓲ ꓫꓵꓽ ꓥ ꓡꓳ ꓐꓰ ꓘꓴ ꓜꓲ ꓞꓳ ꓡꓰ ꓣꓳ ꓔꓯ ꓐꓯ ꓟꓴ ꓖꓶ ꓡ ꓔꓬ ꓡꓳ꓿ ꓣꓳ ꓕꓱ ꓡꓱ ꓐꓰ ꓢꓸ ꓢꓴ ꓟꓶ ꓢꓴ ꓔꓯ ꓬꓰ ꓙˍ ꓟ ꓦꓬꓼ ꓠꓬꓲ ꓗꓪ ꓢꓸ ꓢꓴ ꓟꓶ ꓢꓴ ꓠꓬ ꓣꓳ ꓒꓴ ꓤ ꓫꓱ ꓤ ꓖꓶˍ ꓟ ꓣꓳ ꓬꓰ ꓙ ꓔꓳ ꓙ ꓠꓹ ꓟ ꓐꓱ ꓶ ꓡꓰ ꓦꓰꓼ ꓞꓹ ꓔꓬ ꓟ ꓟꓽ ꓥ꓿ ꓬꓲ ꓪꓽ ꓠꓬ ꓪꓴ-ꓢ ꓡꓰ ꓖꓶ ꓡ ꓟ ꓪꓴ-ꓢ ꓶꓻ ꓒꓬꓱꓽ ꓙꓳ ꓢꓴ ꓥ ꓡꓳ ꓐꓯˍ ꓟ ꓔꓯ ꓕꓽ ꓟꓲ ꓡꓰ ꓐꓰ ꓘꓴ ꓜꓲ ꓞꓳ ꓥ ꓟꓲ ꓣꓳ ꓔꓯ ꓐꓯ ꓟꓴ ꓖꓶ ꓡ ꓔꓬ ꓡꓳ꓿ ꓮ ꓡꓲ ꓔ ꓥ ꓐꓰ ꓐꓯ ꓕꓯ ꓕꓲ ꓗꓹ ꓕꓲ ꓧꓪꓹ ꓠꓬ ꓣꓳ ꓠꓬ ꓢꓸ ꓢꓴ ꓟꓶ ꓢꓴ ꓔꓯ ꓬꓰ ꓙ ꓕꓯ ꓔꓳ ꓙ ꓕꓯ ꓬꓲ ꓪꓽ ꓠꓬ ꓮꓸ ꓫꓵ ꓟꓽ ꓢꓷꓸ ꓢꓴ ꓥ ꓟꓽ ꓗꓴꓸ ꓢꓴ ꓥ ꓢꓷꓸ ꓠꓲꓹ ꓟꓽ ꓙꓳ ꓢꓴ ꓥ ꓐꓯ ꓢꓲ ꓠꓬꓲ ꓡꓳꓸ ꓟꓽ ꓟꓵ ꓟꓵ ꓐꓰ ꓬꓰˍ ꓟ ꓕꓱ ꓡꓱ ꓟꓽ ꓥ ꓥ ꓐꓰ ꓬꓲ ꓪꓽ ꓥ ꓟꓲ ꓪꓴ-ꓢ ꓤ ꓠꓱ ꓥ ꓡꓳ꓾ ꓪꓴ-ꓢ ꓒꓬꓱꓽ ꓥ ꓡꓳ ꓐꓰ ꓡꓳꓸ ꓟꓴ ꓘꓴ ꓠꓹ ꓟ ꓣꓳ ꓔꓯ ꓘꓴ ꓜꓲ ꓞꓳ ꓗꓪ ꓐꓰ ꓟꓴ ꓖꓶ ꓡ ꓔꓬ ꓡꓳ꓿ ꓖꓳ ꓡꓱ ꓠꓬꓲ ꓠꓬꓲꓸ ꓠꓬꓲ ꓣꓳ ꓠ ꓗꓷ ꓟ ꓠꓬ Priority of the Poor in the Christian Life ꓐꓯˍ ꓟ ꓝꓲ ꓢꓴ ꓢꓴ ꓤ ꓠꓱ ꓠꓲꓹ ꓘꓴꓽ ꓠꓯꓸ ꓘꓴꓽ ꓗꓪ ꓢꓸ ꓢꓴ ꓟꓶ ꓢꓴ ꓔꓯ ꓕꓽ ꓟꓲ ꓡꓰ ꓕꓽ ꓡꓳ ꓒꓲ ꓐꓯˍ ꓟ ꓚꓱꓹ ꓔꓯ ꓠ ꓠꓹ ꓗꓷ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓚꓱꓹ ꓠꓲꓹ ꓟꓶ ꓢꓴ ꓮꓽ ꓙꓵ ꓐ ꓡ ꓕ ꓑꓳꓸ ꓣꓳ ꓠꓬ ꓶꓻ ꓙꓳˍ ꓡꓳ꓿ ꓢꓲ ꓒꓽ ꓬꓰ-ꓢꓴ ꓗꓸ ꓠꓯꓸ ꓖꓼ ꓢꓴ ꓥꓳ ꓐꓯ ꓠꓬ ꓐ ꓡ ꓕ ꓑꓳꓸ ꓬꓲ ꓠꓲꓹ ꓡꓶꓽ ꓙꓳˍ ꓟ ꓡꓰ ꓐꓰ ꓞꓳ ꓫꓵꓽ ꓠꓹ ꓟ ꓶꓻ ꓙꓳˍ ꓡꓳ꓿ ꓣꓳ ꓘꓴ ꓜꓲ ꓞꓳ ꓠꓯꓸ ꓘꓴꓽ ꓗꓪ ꓣꓳ ꓦꓲ ꓠꓯꓸ ꓘꓴꓽ ꓗꓪ ꓡꓰ ꓟꓽ ꓥ ꓥ ꓐꓰ ꓮ ꓡꓲ ꓟ ꓥ ꓟꓲ ꓣꓳ ꓠꓱ ꓠꓲꓹ ꓔꓯ ꓟꓶ ꓒꓵꓽ ꓡꓳ ꓐꓯˍ ꓟ ꓔꓯ ꓕꓽ ꓟꓲ ꓡꓰ ꓡꓯ ꓮꓽ ꓙꓵ ꓢꓴ ꓢ ꓟꓳ꓿ ꓕꓱ ꓕꓲ ꓑ ꓗꓪ ꓠꓬ ꓡꓲ ꓢꓴ ꓡꓲ ꓒꓲꓼ ꓔꓯ ꓟꓸ ꓒ ꓓꓽ ꓬꓳ-ꓦ ꓥꓪ ꓤ ꓓꓶ ꓗꓪ ꓐꓰ ꓚ ꓟꓸ ꓖꓶ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ꓾ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓤ ꓐꓴ ꓤ ꓟꓶ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓵꓸ ꓔ ꓟ ꓡꓲ ꓒꓲꓼ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓵꓸ ꓔ ꓟ ꓠꓬ ꓟꓬꓽ ꓟ ꓗꓴꓷꓼ ꓡꓳ ꓪꓴꓸ ꓘꓳ ꓡ ꓒꓶꓹ ꓘꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ ꓢꓴ ꓫꓵꓽ ꓤ ꓐꓴ ꓬꓰ ꓔꓬ ꓛꓳ ꓔꓬ ꓟ ꓤ ꓟꓶ ꓚꓱꓹ ꓟ ꓡꓲ ꓒꓲꓼ ꓥ ꓡꓳ꓿ ꓮ ꓟꓶ ꓣꓳ ꓡꓲ ꓢꓴ ꓫꓵꓽ ꓐꓴ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ꓾ ꓪꓽ ꓐ ꓕꓲ ꓚꓳ ꓡꓳ꓾ ꓝꓮꓲ ꓡꓳꓽ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓶ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ-ꓢꓴ ꓫꓵꓽ ꓤ ꓮꓽ ꓐꓽ ꓮ ꓟ ꓮ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ-ꓢꓴ ꓫꓵꓽ ꓔꓯ ꓖꓶ ꓔ ꓟ ꓡꓲꓽ ꓒꓰꓼ ꓔꓯ ꓮꓽ ꓠꓱ ꓮꓽ ꓒꓵꓽ ꓮ ꓑ ꓐꓴ ꓕꓲ ꓤꓶ ꓖꓳ ꓕꓲ ꓤꓶ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲꓽ ꓒꓰꓼ ꓡꓲ-ꓢꓴ ꓤ ꓟꓶ ꓚꓱꓹ ꓟ ꓗ ꓫꓵ ꓡꓲꓽ ꓒꓰꓼ ꓪꓴ-ꓢ ꓡꓰ ꓖꓶ ꓔ ꓟ ꓡꓲꓽ ꓒꓰꓼ ꓖꓴꓽ ꓙꓴꓽ ꓠꓲꓹ ꓫꓵˍ ꓕꓱ ꓟ ꓡꓲ-ꓢꓴ ꓫꓵꓽ ꓮꓽ ꓙꓵ ꓢꓲ ꓙꓲꓽ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲꓽ ꓒꓰꓼ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶ ꓒ ꓥꓳ ꓡꓰ ꓛꓳ ꓢꓲ ꓫꓸ ꓕꓱ ꓢꓲ ꓡꓲ-ꓢꓴ ꓡꓲꓽ ꓒꓰꓼ ꓡꓲ-ꓢꓴ ꓥꓳꓽ ꓔꓯ ꓐꓶꓽ ꓞꓳ ꓡꓲꓽ ꓒꓰꓼ ꓣꓳ ꓡꓲꓽ ꓣꓳ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ-ꓢꓴ ꓤ ꓟꓶ ꓚꓱꓹ ꓟ ꓡꓲꓽ ꓒꓰꓼ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓮꓽ ꓠꓱ ꓬꓲ ꓚꓰ ꓬꓲ ꓪꓴꓸ ꓗꓪ ꓟ ꓡꓲ-ꓢꓴ ꓫꓵꓽ ꓤ ꓟꓶ ꓚꓱꓹ ꓟ ꓡꓲꓽ ꓒꓰꓼ ꓬꓲ ꓪꓴꓸ ꓔꓲꓽ ꓕꓱ ꓗꓪ ꓐꓰ ꓠꓬꓲꓽ ꓞꓲ ꓠꓲ ꓡꓲ ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ-ꓢꓴ ꓫꓵꓽ ꓞꓳ ꓟꓳꓽ ꓕꓲ ꓞꓲꓼ ꓗꓪ ꓟ ꓡꓲꓽ ꓒꓰꓼ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ-ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮꓸ ꓟꓲꓽ ꓐꓴ ꓠꓬ ꓞꓲꓼ ꓟꓽ ꓐꓬ ꓠꓬ ꓞꓳ ꓟꓽ ꓧꓪ꓿ ꓬꓲ ꓘꓳꓼ 20 ꓘꓳꓼ ꓐꓰ 30 ꓘꓳꓼ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓞꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓞꓳ ꓧꓪ ꓠꓹ ꓟ ꓗꓪ ꓒꓬꓱꓽ ꓐꓬꓽˍ ꓟ ꓔꓯ ꓡꓰ ꓟꓽ ꓠꓬꓲ ꓠꓹ꓿ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓴꓽ ꓗꓪ ꓖꓪꓽ ꓓꓴ ꓬꓲꓹ ꓐꓱ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓢꓶꓽ ꓧꓪꓽ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓯ ꓠꓬꓲꓽ ꓢꓽ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓻ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓴ ꓟꓽ ꓚꓰꓼ ꓬꓲ ꓖꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓹ ꓐ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓽ ꓜꓽ ꓕꓲ ꓟ ꓧꓪ ꓢꓲ ꓓꓽ ꓫꓵꓻ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ ꓡꓲꓽ ꓟꓽ ꓠꓲꓹ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ ꓡꓲꓽ ꓠꓲꓹ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓟꓶꓽ ꓟꓽ ꓖꓳꓽ ꓚꓰ꓿ ꓮ ꓟꓶ ꓡꓲ ꓢꓴ ꓤ ꓟꓶ ꓚꓱꓹ ꓟ ꓡꓲꓽ ꓒꓰꓼ ꓥꓪꓽ ꓕꓱ ꓗꓪ ꓐꓯ ꓙꓰˍ ꓥꓳ꓿ ꓟꓲ ꓟꓲ ꓟ ꓙꓶꓽ ꓚꓱ ꓙꓲ ꓠꓬ ꓮꓸ ꓐꓲ ꓮꓸ ꓟꓲꓽ ꓐꓴ ꓠꓬꓲꓽ ꓫꓵꓸ ꓔꓯ ꓟꓲ ꓬꓲ ꓫꓵꓼ ꓕꓲ ꓟꓲ ꓟꓲ ꓖꓶ ꓚꓰꓼ ꓥ ꓔꓯ ꓥꓳꓽ ꓐꓯ ꓠꓬ ꓞꓳ ꓑꓸ ꓤ ꓔꓯ ꓧꓶꓹ ꓝꓲ ꓒ ꓮꓸ ꓟꓲꓽ ꓔꓯ ꓠꓬ ꓧꓶꓹ ꓝꓲ ꓟ ꓕꓱ ꓡꓱ ꓟꓲ ꓖꓶ ꓚꓰꓼ ꓥ꓿ ꓗꓸ ꓠꓯ ꓮꓸ ꓟꓲꓽ ꓬꓲ ꓒ ꓬꓲ ꓟ ꓐꓴ ꓡꓰ ꓟꓯꓸ ꓡꓯꓸ ꓒ ꓬꓲ ꓒ ꓬꓲ ꓟ ꓐꓴ ꓔꓯ ꓟꓲ ꓟꓲ ꓙꓲ ꓐꓯ ꓢꓲ ꓕꓲ ꓦꓯꓼ ꓑꓯꓼ ꓬꓰ ꓖꓴ ꓚꓰꓼ ꓥ꓿ ꓕꓱ ꓟ ꓠꓬ ꓟꓲ ꓟꓲ ꓙꓲ ꓐꓯˍ ꓟ ꓥꓳ꓿ ꓛꓳꓼ ꓕꓱ ꓕꓲ ꓕꓱ ꓗꓪ ꓐꓯ ꓝꓸ ꓙꓰˍ ꓥꓳ꓿ ꓟꓶꓽ ꓒꓵꓽ ꓚꓱꓹ ꓙꓶꓽ ꓚꓱ ꓙꓲ ꓢꓲ ꓟꓶꓽ ꓖꓴꓽ ꓠ ꓗꓷ ꓡꓰ ꓠꓬ ꓮꓸ ꓟꓲꓽ ꓬꓲ ꓒ ꓐꓴ ꓡꓰ ꓟꓶꓽ ꓒꓵꓽ ꓝꓰꓹ ꓡ ꓡꓳ꓿ ꓟꓶꓽ ꓒꓵꓽ ꓠꓬ ꓠꓬꓹ ꓙꓰ ꓢꓴ ꓠꓬ 10 ꓘꓹ ꓥ ꓠꓬ 15 ꓘꓹ ꓜꓽ ꓢꓴ ꓙꓳ ꓥ꓿ ꓫꓸ ꓢꓴ ꓠꓬ 6 ꓘꓹ 8 ꓘꓹ ꓤ ꓢꓴ ꓙꓳˍ ꓡꓳ꓿ ꓟꓶꓽ ꓒꓵꓽ ꓔꓯ ꓠꓬꓲꓽ ꓜꓲꓽ ꓘꓹ ꓚꓬ ꓐꓰ ꓟꓲ ꓢꓲ ꓜꓽˍ ꓡꓳ꓿ ꓠꓬꓲꓽ ꓜꓲꓽ ꓐꓯˍ ꓟ ꓠꓬ ꓮꓸ ꓠꓬꓲꓽ ꓬꓲ ꓘꓹ ꓔꓯ ꓐꓯˍ ꓟ ꓥꓳ꓿ ꓘꓹ ꓚꓬ ꓐꓯˍ ꓟ ꓠꓬ ꓔꓯ ꓥꓳ꓿ ꓧꓶ ꓛꓲ ꓕꓲ ꓚꓳ ꓮꓸ ꓡꓴꓽ ꓕꓲ ꓒꓯꓼ ꓕꓲ ꓘꓹ ꓢꓪ ꓚꓰꓼ ꓥ꓿ ꓞꓲ ꓘꓹ ꓤ ꓢꓴ ꓠꓬ ꓠꓬꓲꓽ ꓜꓲꓽ ꓛꓳꓼ ꓘꓹ ꓘꓹ ꓚꓬ ꓡꓲ ꓘꓹ꓾ ꓛꓳꓼ ꓘꓹ ꓤ ꓢꓴ ꓠꓬ ꓠꓬꓲꓽ ꓜꓲꓽ ꓡꓲ ꓘꓹ ꓘꓹ ꓚꓬ ꓠꓬꓲꓽ ꓘꓹ꓿ ꓟꓶꓽ ꓒꓵꓽ ꓐꓷˍ ꓟ ꓗꓪ ꓮꓸ ꓠꓬꓲꓽ ꓬꓲ ꓟ ꓔꓲ ꓥ ꓠꓬ ꓬꓲ ꓪꓴꓸ ꓓꓵ ꓐꓱ ꓶ ꓒꓵꓽ ꓥ ꓠꓬ ꓒꓴ ꓮꓸ ꓔꓲꓸ ꓖꓳꓽ ꓔ ꓢꓲ ꓠꓬꓲꓽ ꓘꓹ ꓢꓪ ꓡꓯꓽ ꓘꓳ ꓚꓰꓼ ꓥ꓿ ꓜꓻ ꓔ ꓜꓽ ꓟ꓾ ꓜꓻ ꓔ ꓠꓬ ꓜꓽ ꓟꓶꓽ ꓬꓲ ꓒꓽ ꓬꓲ ꓟ ꓮ ꓑ ꓮꓸ ꓬꓽ ꓬꓲ ꓒꓽ ꓟꓳꓻ ꓬꓲ ꓮ ꓪꓵ ꓐꓴ ꓜꓽ ꓚꓰꓼ ꓢꓲ ꓬꓲ ꓒꓽ ꓬꓲ ꓟ ꓜꓻ ꓔ ꓬꓸ ꓑ ꓬꓸ ꓬꓽ ꓜꓻ ꓔ ꓠꓬ ꓡꓽ ꓟꓽ ꓚꓰꓼ꓿ ꓠꓱꓸ ꓐꓯꓼ ꓢꓴ ꓠꓬ ꓕꓲ ꓐꓶꓽ ꓡꓽ ꓖꓴꓽ ꓚꓰꓼ ꓥ꓿ ꓮ ꓟꓶ ꓦꓰꓼ ꓕꓱ ꓗꓪ ꓐꓯ ꓝꓸ ꓙꓰˍ ꓥꓳ꓿ ꓬꓲ ꓫꓳ ꓦꓬꓼ ꓠꓬꓲ ꓖꓪꓽ ꓙꓱˍ ꓟ ꓟꓶꓽ ꓒꓵꓽ ꓔꓯ ꓟꓳꓸ ꓖꓪ ꓙꓱ ꓧꓳꓹ ꓡꓰ ꓠꓬ ꓬꓲ ꓫꓳ ꓑꓯꓼ ꓦꓬꓼ ꓠꓬꓲ ꓔꓯ ꓥ ꓟꓲ ꓖꓪ ꓙꓱ ꓡꓯꓽ ꓘꓳˍ ꓡꓳ꓿ ꓗꓴꓸ ꓕꓱ ꓗꓪ ꓐꓯ ꓝꓸ ꓙꓰˍ ꓥꓳ꓿ ꓬꓲ ꓫꓳ ꓑꓯꓼ ꓐꓱ ꓶ ꓙꓽ ꓖꓶˍ ꓟ ꓟꓯꓸ ꓡꓯꓸ ꓒ ꓬꓲ ꓟ ꓬꓲ ꓟ ꓐꓴ ꓠꓬ ꓬꓲ ꓫꓳ ꓑꓯꓼ ꓕꓲ ꓑꓯꓼ ꓡꓱꓸꓼ ꓗꓪ ꓜꓽ ꓠꓹ ꓓꓳ ꓠꓹ ꓟ ꓙꓽ ꓖꓶ ꓛꓲˍ ꓡꓳ꓿ ꓑꓯꓼ ꓐꓱ ꓶ ꓙꓽ ꓖꓶˍ ꓟ ꓗꓪ ꓤ ꓒꓴ 50 ꓐꓳ ꓛꓲ ꓠꓸ ꓒꓵꓽ ꓔꓲꓸ ꓓꓴ ꓤ ꓒꓴ 30 ꓐꓳ ꓛꓲ ꓝꓮꓲ ꓠꓬ ꓕꓳꓹ ꓕꓳꓹ ꓧꓪꓽ ꓐꓱ ꓶ ꓮꓸ ꓠꓬꓲꓽ ꓠꓬꓲꓽ ꓘꓹ ꓮꓸ ꓪꓯꓼ ꓢ ꓡꓲ ꓟ ꓙꓽ ꓖꓶˍ ꓡꓳ꓿ ꓝꓮꓲ ꓠꓬ ꓙꓲꓻ ꓒꓶꓽ ꓠꓷꓹ ꓙꓵ 30 ꓪꓴ ꓡꓲꓽ ꓚꓵ ꓠꓬ 200 ꓪꓰꓸ ꓗ 300 ꓪꓰꓸ ꓗ ꓕꓱ ꓡꓱ ꓙꓽ ꓖꓶˍ ꓡꓳ꓿ ꓡꓽ ꓞꓳ ꓟꓬꓽ ꓠꓬ ꓕꓱ ꓟ ꓓꓯꓽ ꓢꓲ ꓥ ꓟꓲ ꓖꓳ ꓡꓱ ꓗꓴˍ ꓡꓳ꓿ ꓚꓲꓸ ꓔ ꓓꓴ ꓕꓲ ꓘꓶꓽ ꓐꓯˍ ꓥꓳ꓿ ꓘꓹ ꓬꓲ ꓘꓴꓽ ꓗꓪ ꓕꓱ ꓡꓱ ꓤ ꓟꓶ ꓚꓱꓹ ꓑꓯꓼ ꓦꓲ ꓓꓵꓽ ꓑꓯꓼ ꓦꓲ ꓫꓬꓹ ꓓꓴ ꓙꓳˍ ꓠꓬ ꓕꓲ ꓦꓲ ꓡꓰ ꓕꓲ ꓦꓲ ꓗꓪ ꓚꓳ ꓙꓲꓻ ꓒꓶꓽ ꓕꓲ ꓪꓴ ꓐꓰ ꓤ ꓒꓴ ꓐ ꓡ ꓟ ꓗꓪ ꓬꓲꓻ ꓙ ꓔꓳꓹ ꓙ ꓡꓯꓽ ꓘꓳˍ ꓟ ꓬꓲ ꓫꓱꓹ ꓠꓬ ꓣꓳꓽ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓝꓮꓲ ꓡꓲ ꓛꓲ ꓧꓪꓽ ꓢꓰꓼ ꓟꓶ ꓥ ꓟꓲ ꓕꓲ ꓦꓲ ꓕꓲ ꓟꓯꓼ ꓜꓶꓽ ꓑꓶ ꓖꓶ ꓡꓯꓽ ꓘꓳ ꓟꓽ ꓫꓱꓹ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓕꓱ ꓟ ꓠꓬ ꓮꓽ ꓘꓶꓸ ꓡꓳꓸ ꓐꓯˍ ꓟ ꓫꓱꓹ ꓕꓲ ꓟ ꓡꓲꓽ ꓕꓲ ꓟ ꓥ ꓡꓳ ꓐꓰ ꓡꓳꓸ ꓟꓳˍ ꓡꓳ꓿ ꓮ ꓟꓶ ꓢꓲ ꓕꓱ ꓗꓪ ꓥꓪ ꓐꓯ ꓙꓰˍ ꓥꓳ꓿ ꓠꓶꓽ ꓘꓴ ꓟ ꓬꓲ ꓫꓳꓸ ꓑꓯꓼ ꓐꓱ ꓶ ꓙꓽ ꓖꓶ ꓙꓲꓽ ꓙꓳˍ ꓟ ꓮꓽ ꓙꓵ ꓙꓽ ꓖꓶ ꓓꓳ ꓡꓰ ꓠꓬ ꓟꓶꓽ ꓓꓰꓽ ꓒ ꓐꓴ ꓐꓰ ꓫꓸ ꓪ ꓢꓷꓸ ꓢꓴ ꓞꓳ ꓔꓲ ꓝꓮꓲ ꓟꓴꓽ ꓖꓪꓽ ꓐꓱ ꓒ ꓐꓴ ꓠꓶꓽ ꓢꓴ ꓡꓯꓹ ꓐꓰ ꓫꓸ ꓪ ꓜꓳꓻ ꓬꓰˍ ꓡꓳ꓿ ꓟꓯꓸ ꓡꓯꓸ ꓟ ꓬꓲ ꓑꓽ ꓬꓲ ꓟ ꓐꓴ ꓦꓲ ꓗꓪ ꓖꓳ ꓕꓲ ꓦꓯꓼ ꓗꓪ ꓠꓬ ꓟꓴꓽ ꓖꓪꓽ ꓐꓱ ꓢꓴ ꓮꓳꓸ ꓬꓲꓼ ꓬꓲꓼ ꓢꓴ ꓛꓬꓸ ꓥꓳꓽ ꓛꓬꓸ ꓢꓴ ꓕꓲ ꓦꓯꓼ ꓗꓹ ꓛꓲ ꓗꓹ ꓟ ꓡꓲꓽ ꓙꓳ ꓚꓰꓼ ꓥ꓿ ꓮ ꓟꓶ 11 ꓕꓱ ꓗꓪ ꓐꓯ ꓝꓸ ꓬꓰ ꓥꓳ꓿ ꓠꓶꓽ ꓢꓱꓽ ꓙꓰˍ ꓟ ꓠꓲꓽ ꓘꓴ ꓒ ꓐꓴ ꓛꓲ ꓡ ꓗꓸ ꓠꓯ ꓟꓯꓸ ꓡꓯꓸ ꓟ ꓬꓲ ꓒ ꓬꓲ ꓟ ꓐꓴ ꓠꓬ ꓫꓵꓽ ꓤ ꓪꓳꓽ ꓤ ꓘꓹ ꓖꓴꓽ ꓘꓹ ꓓꓴ ꓗꓳ ꓐꓽ ꓔ ꓐꓽ ꓗꓪ ꓔꓬ ꓢꓴ ꓮꓽ ꓙꓵ ꓔꓯ ꓬꓲ ꓫꓴ ꓑꓯꓼ ꓗꓪ ꓙꓰ ꓠꓹ ꓟ ꓪꓽ ꓪꓴꓸ ꓚꓰꓼ ꓥ꓿ ꓕꓱ ꓡꓱ ꓙꓲˍ ꓟ ꓬꓲ ꓫꓱꓹ ꓠꓬ ꓡꓲ ꓢꓴ ꓫꓵꓽ ꓐꓴ ꓗꓳ ꓡꓳ ꓗꓪ ꓠꓬꓲꓸ ꓠꓬꓲ ꓗꓪ ꓛꓲ ꓣꓱꓽˍ ꓟ ꓥꓳ꓿ ꓝꓮꓲ ꓬꓲ ꓫꓴ ꓑꓯꓼ ꓗꓪ ꓙꓰ ꓢꓴ ꓮꓽ ꓙꓵ ꓠꓬ ꓠꓴ ꓘꓴꓽ ꓕꓲ ꓒꓯꓼ ꓬꓲꓻ ꓙꓬ ꓗꓷ ꓕꓴꓽ ꓮꓽ ꓗꓲꓽ ꓡꓲ ꓕꓲ ꓟ ꓟꓯꓻ ꓠ ꓔ ꓡꓳ꓿ ꓮ ꓡꓳ ꓐꓯ ꓠꓬ ꓜꓽ ꓜꓰꓻ ꓓꓳ ꓜꓰꓻ ꓗꓷ ꓧꓳꓽ ꓔ ꓓꓴ ꓥ ꓡꓳ꓿ ꓮꓽ ꓠꓱ ꓕꓲ ꓞꓲꓼ ꓗꓪ ꓮ ꓟꓶ ꓟ ꓦꓬꓼ ꓠꓬꓲ ꓡꓰ ꓬꓲꓻ ꓙꓬ ꓗꓷ ꓓꓴ ꓬꓲ ꓫꓵꓽ ꓬꓲ ꓙꓵꓽ ꓟꓽ ꓙꓳ ꓠꓬꓲ ꓪꓸ ꓚꓴ ꓗꓪ ꓐꓰ ꓫꓬꓹ ꓔ ꓟ ꓬꓲꓻ ꓙꓬ ꓗꓷ ꓕꓴꓽ ꓔꓯ ꓮꓽ ꓗꓲꓽ ꓡꓲ ꓐꓯˍ ꓡꓳ꓿ ꓮ ꓟꓶ 12 ꓕꓱ ꓗꓪ ꓥꓪ ꓐꓯ ꓙꓰˍ ꓥꓳ꓿ ꓠꓶꓽ ꓢꓱꓽ ꓡꓯꓼ ꓫꓴ ꓠꓶꓽ ꓢꓱꓽ ꓙꓰˍ ꓟ ꓦꓬꓼ ꓠꓬꓲ ꓗꓪ ꓟꓯꓸ ꓡꓯꓸ ꓟ ꓐꓴ ꓡꓰ ꓠꓶꓽ ꓢꓱꓽ ꓡꓯꓼ ꓫꓴ ꓮ ꓪꓯꓼ ꓕꓲ ꓟꓽ ꓥ ꓠꓬ ꓕꓲ ꓐꓶꓽ ꓟꓯꓻ ꓚꓰꓼ ꓥ꓿ ꓠꓶꓽ ꓢꓱꓽ ꓡꓯꓼ ꓫꓴ ꓟꓯꓻ ꓒ ꓠꓬ ꓢꓯꓼ ꓙꓳ ꓒ ꓙꓲ ꓒꓶꓽ ꓮꓽ ꓟꓬꓹ ꓓꓳ ꓐ ꓡ ꓢꓴ ꓢꓲ ꓠꓲ ꓠꓶꓽ ꓢꓱꓽ ꓡꓯꓼ ꓫꓴ ꓟꓯꓻ ꓙꓰˍ ꓡꓳ꓿ ꓮ ꓡꓳ ꓐꓯ ꓠꓬ ꓟꓯꓸ ꓡꓯꓸ ꓒ ꓦꓲ ꓗꓪ ꓛꓲ ꓠꓬ ꓠꓶꓽ ꓢꓱꓽ ꓡꓯꓼ ꓫꓴ ꓟꓯꓻ ꓒ ꓔꓯ ꓦꓲ ꓖꓳ ꓖꓳ ꓬꓲ ꓫꓳ ꓫꓳ ꓕꓲ ꓗꓳꓹ ꓗꓪ ꓧꓳꓽ ꓓꓵꓽ ꓙꓰ ꓢꓲ ꓙꓲ ꓒꓶꓽ ꓕꓲ ꓓꓳꓸ ꓬꓲ ꓕꓲ ꓪꓽ ꓡꓰ ꓓꓳ ꓝꓲˍ ꓡꓳ꓿ ꓠꓱꓸ ꓐꓯꓼ ꓢꓴ ꓓꓳ ꓙ ꓟꓽ ꓓ꓿ ꓖꓳ ꓡꓱ ꓠꓬꓲ ꓬꓲ ꓔꓯ ꓠꓬ ꓗꓹ ꓘꓶꓽ ꓝꓲꓸ ꓡꓴꓽ ꓢꓲ ꓓꓳ ꓝꓲˍ ꓡꓳ ꓐꓯˍ ꓡꓳ꓿ ꓕꓲ ꓐꓱ ꓠꓬ ꓙꓲ ꓒꓶꓽ ꓖꓳ ꓕꓲ ꓓꓳꓸ ꓟ ꓟꓲꓽ ꓬꓲꓼ ꓡꓰ ꓢꓲ ꓢ ꓘꓪ ꓕꓯ ꓗꓹ ꓠꓬꓲˍ ꓟꓽ ꓪ ꓗꓷ ꓡꓰ ꓗꓴˍ ꓡꓳ꓿ ꓮ ꓟꓶ ꓤ ꓟꓶ ꓚꓱꓹ ꓟ ꓗ ꓫꓵ 13 ꓕꓱ ꓗꓪ ꓥꓪ ꓐꓯ ꓙꓰˍ ꓥꓳ꓿ ꓠꓶꓽ ꓞꓲ ꓟ ꓟꓯꓸ ꓡꓯꓸ ꓟ ꓐꓰ ꓠꓶꓽ ꓢꓱꓽ ꓢꓴ ꓛꓲ ꓡ ꓘꓶꓽ ꓙ ꓖꓳ ꓕꓲ ꓕꓱ ꓗꓪ ꓟꓯꓸ ꓡꓯꓸ ꓒ ꓐꓴ ꓡꓰ ꓙꓲ ꓒꓶꓽ ꓔꓯꓹ ꓢꓲ ꓠꓶꓽ ꓞꓲ ꓬꓰ ꓢꓲ ꓙꓲ ꓒꓶꓽ ꓕꓲ ꓣꓳ ꓕꓲ ꓗꓶꓸ ꓒ ꓝꓰꓹ ꓖꓴꓽ ꓚꓰꓼ ꓥ꓿ 14 ꓕꓱ ꓗꓪ ꓐꓯ ꓙꓰˍ ꓥꓳ꓿ ꓟꓯꓸ ꓡꓯꓸ ꓦ ꓘꓴ ꓟ ꓟꓯꓸ ꓡꓯꓸ ꓟ ꓦꓲ ꓘꓴꓽ ꓓꓵꓽ ꓡ ꓠꓬ ꓟꓯꓸ ꓡꓯꓸ ꓒ ꓬꓲ ꓟ ꓥ ꓠꓬ ꓬꓲ ꓒ ꓐꓴ ꓡꓰ ꓙꓲ ꓒꓶꓽ ꓕꓲ ꓗꓶꓸ ꓐꓰ ꓡꓯꓼ ꓪꓳꓼ ꓕꓲ ꓚꓳꓸ ꓔꓱꓸ ꓢꓲ ꓬꓲ ꓛꓵꓼ ꓟ ꓔꓯ ꓬꓲ ꓢꓸ ꓟ ꓔꓯ ꓦ ꓘꓴ ꓖꓴꓽ ꓢꓲ ꓦꓲ ꓘꓴꓽ ꓗꓪ ꓧꓳꓽ ꓓꓵꓽ ꓙꓰ ꓚꓰꓼ ꓥ꓿ 15 ꓕꓱ ꓗꓪ ꓥꓪ ꓐꓯ ꓙꓰˍ ꓥꓳ꓿ ꓟꓶꓽ ꓘꓶꓽ ꓜ ꓖꓶ ꓜꓽ ꓟ ꓠꓶꓽ ꓢꓱꓽ ꓢꓴ ꓦꓲ ꓘꓴꓽ ꓓꓵꓽ ꓡ ꓓꓳ ꓡꓰ ꓠꓬ ꓙꓲ ꓒꓶꓽ ꓠꓸ ꓒꓵꓽ ꓧꓪꓽ ꓛꓳ ꓗꓪ ꓐꓰ ꓓꓽ ꓪꓴꓸ ꓘꓳꓹ ꓣꓴˍ ꓡꓳ꓿ ꓖꓳ ꓟ ꓗꓸ ꓠꓯꓸ ꓢꓲ ꓟꓶꓽ ꓘꓶꓽ ꓜ ꓛꓲꓽ ꓜ ꓡꓽ ꓖꓶ ꓜꓽ ꓖꓶ ꓓꓳ ꓚꓰꓼ ꓥ꓿ 16 ꓕꓱ ꓗꓪ ꓐꓯˍ ꓥꓳ꓿ ꓑꓯꓽ ꓗ ꓫꓵ ꓬꓰˍ ꓬꓰˍ ꓟ ꓟꓶꓽ ꓘꓶꓽ ꓤ ꓛꓲꓽ ꓤ ꓡ ꓖꓶ ꓤ ꓓꓴ ꓠꓬ ꓙꓲꓻ ꓒꓶꓽ ꓟꓽ ꓖꓶ ꓓꓴ ꓧꓶꓸ ꓕꓯ ꓗꓪ ꓑꓯꓼ ꓚꓰ ꓔꓯꓸ ꓢꓴ ꓚꓳ ꓞꓳ ꓔꓲ ꓕꓲ ꓣꓳ ꓡꓰ ꓙꓲꓻ ꓒꓶꓽ ꓕꓲ ꓗꓶꓸ ꓔꓯꓹ ꓢꓲ ꓑꓯꓼ ꓗ ꓫꓵ ꓐꓯ ꓑꓶˍ ꓟ ꓠꓬ ꓕꓲ ꓶꓹ ꓡꓯꓼ ꓔꓯꓸ ꓟꓽ ꓓ꓾ ꓠꓬꓲꓽ ꓠꓬ ꓫꓵꓽ ꓪꓴꓻ ꓡꓽ ꓪꓴ ꓚ ꓟꓽ ꓓ꓾ ꓢ ꓠꓬ ꓙꓲꓻ ꓪꓵꓽ ꓙꓲꓻ ꓓꓶꓽ ꓬꓰ ꓟꓽ ꓓ꓾ ꓡꓲ ꓠꓬ ꓓꓳꓽ ꓟ ꓓꓳꓽ ꓚ ꓟꓽ ꓓ꓾ ꓓꓳꓽ ꓕꓳꓽ ꓞꓲꓽ ꓦ꓾ ꓥꓪꓽ ꓠꓬ ꓠꓲꓽ ꓒ ꓦ ꓟꓯꓼ ꓟꓽ ꓓ ꓐꓰ ꓐꓯ ꓢꓲ ꓮꓽ ꓙꓵ ꓢꓴ ꓟꓲꓽ ꓙꓬ ꓗꓪ ꓙꓲꓻ ꓒꓶꓽ ꓖꓳ ꓕꓲ ꓗꓶꓸ ꓓꓳꓻ ꓗꓷˍ ꓡꓳ꓿ ꓕꓱ ꓟ ꓠꓬ ꓠꓶꓽ ꓢꓰꓽ ꓢꓴ ꓔꓬ ꓟ ꓕꓲ ꓗꓪꓹ ꓗꓪ ꓐꓯ ꓑꓶˍ ꓟ ꓥ ꓡꓳ꓿ ꓑꓯꓽ ꓙꓵꓽ ꓗ ꓐꓯ ꓓꓳ ꓡꓰ ꓗꓸ ꓠꓯꓸ ꓠꓬ ꓑꓯꓽ ꓚꓰ ꓢꓴ ꓡꓰ ꓙꓽ ꓖꓶ ꓔ ꓟ ꓙꓲꓻ ꓒꓶꓽ ꓤ ꓪꓳꓻ ꓡꓳꓸ ꓪꓳꓻ ꓟꓲꓽ ꓕꓯ ꓒ ꓡꓯꓼ ꓕꓲ ꓫꓵꓽ ꓒ ꓕꓬ ꓕꓲ ꓫꓵꓽ ꓖꓶ ꓜꓽˍ ꓡꓳ꓿ ꓙꓲꓻ ꓒꓶꓽ ꓕꓲ ꓪꓴꓻ ꓒꓴ ꓠꓬ ꓬꓲ ꓪꓴꓸ ꓕꓲ ꓗꓶꓸ ꓟ ꓠꓶꓽ ꓧꓪ ꓚꓰ ꓟꓯꓸ ꓡꓯꓸ ꓟ ꓬꓲ ꓒꓽ ꓬꓲ ꓟ ꓐꓴ ꓔꓯ ꓧꓶꓸ ꓕꓯ ꓖꓴꓽ ꓚꓰꓼ ꓥ꓿ ꓡꓲ ꓢꓴ ꓤ ꓟꓶ ꓚꓱꓹ ꓟ ꓗ ꓫꓵ 21 ꓕꓱ ꓗꓪ ꓥꓪ ꓐꓯ ꓙꓰˍ ꓥꓳ꓿ ꓠꓯꓼ ꓠꓯꓼ ꓤ ꓛꓲꓽ ꓤ ꓚꓳꓽ ꓖꓶ ꓤ ꓟ꓾ ꓠꓯꓼ ꓠꓯꓼ ꓤ ꓛꓲꓽ ꓤ ꓐꓽ ꓖꓶ ꓤ ꓕꓯ ꓤ ꓟꓶ ꓬꓲ ꓑꓽ ꓔꓯ ꓮꓸ ꓪꓯꓼ ꓪꓴꓸ ꓓꓵ ꓚꓰꓹ ꓖꓴ ꓚꓰꓼ ꓥ꓿ ꓢꓱꓽ ꓤ ꓢꓴ ꓐꓴ ꓔꓯ ꓠꓬ ꓞꓳ ꓵ ꓟꓲ ꓗꓪ ꓟ ꓕꓲ ꓡꓰꓹꓼ ꓮꓽ ꓙꓵ ꓢꓴ ꓔꓯ ꓑꓶꓸ ꓖꓶ ꓤˍ ꓡꓳ꓿ ꓕꓲ ꓟꓵꓽ ꓕꓲ ꓟꓵꓽ ꓗꓪ ꓠꓬ ꓤ ꓐꓽ ꓔꓯ ꓙꓲꓻ ꓒꓶꓽ ꓕꓲ ꓗꓶꓸ ꓛꓳ ꓢꓴ ꓥ ꓟꓲ ꓙꓳˍ ꓡꓳ꓿ ꓗꓸ ꓠꓯꓸ ꓤ ꓐꓽ ꓖꓴꓽ ꓓꓳ ꓡꓰ ꓠꓬ ꓧꓪꓽ ꓐꓶꓽ ꓢꓰ ꓮꓸ ꓠꓬꓲꓽ ꓪꓴꓸ ꓓꓵ ꓖꓴꓽ ꓩꓴˍ ꓡꓳ꓿ ꓧꓪꓽ ꓐꓶꓽ ꓢꓰ ꓠꓬ ꓡꓲꓸ ꓢꓰ ꓥ ꓠꓬ ꓦꓲ ꓢꓰ ꓖꓴꓽ ꓡꓯꓽ ꓘꓳ ꓚꓰꓼ ꓥ꓿ ꓬꓲ ꓫꓳꓸ ꓦꓬꓼ ꓠꓬꓲ ꓕꓯ ꓧꓪꓽ ꓢꓰ ꓟꓽ ꓖꓴꓽ ꓐ ꓡ ꓠꓬ ꓗꓸ ꓠꓯꓸ ꓖꓴꓽ ꓡꓯꓽ ꓘꓳ ꓚꓰꓼ ꓥ꓿ 22 ꓕꓱ ꓦꓲ ꓖꓳꓸ ꓖꓳꓽ ꓗꓪ ꓘꓴ ꓟ ꓢꓱꓽ ꓤ ꓢꓴ ꓔꓯ ꓠꓬ ꓓꓳꓽ ꓥ ꓙꓵꓽ ꓐꓯ ꓢꓲ ꓙꓲꓻ ꓒꓶꓽ ꓕꓲ ꓠꓶꓹ ꓢꓱꓽ ꓤ ꓢꓴ ꓕꓲ ꓗꓪꓹ ꓗꓪ ꓠꓶꓹ ꓖꓳꓽ ꓢꓲ ꓫꓸ ꓑꓯꓸ ꓔ ꓒꓵꓽ ꓗꓹ ꓳꓸ ꓬꓲꓼ ꓬꓲꓼ ꓠꓲꓹ ꓠ ꓟꓬ ꓠ ꓡꓯꓽ ꓘꓳ ꓟ ꓥꓳ꓿ ꓤ ꓟꓶ ꓬꓲ ꓒꓽ ꓬꓲ ꓟ ꓢꓳ ꓔꓲ ꓐꓴ ꓔꓯ ꓠꓬ ꓦꓲ ꓖꓳꓸ ꓖꓳꓽ ꓗꓪ ꓘꓴ ꓢꓲ ꓤ ꓟꓸ ꓠꓵ ꓑꓵ ꓟ ꓟꓶꓽ ꓒꓵꓽ ꓡꓯꓼ ꓙꓱˍ ꓟ ꓖꓳꓽ ꓟꓽ ꓛꓲ ꓟ ꓙꓳˍ ꓠꓬ ꓟꓲꓽ ꓙꓬ ꓢꓲ ꓖꓴꓽ ꓡꓯꓽ ꓘꓳ ꓓꓴ ꓖꓪ ꓙꓱ ꓡꓯꓽ ꓘꓳˍ ꓟ ꓥꓳ꓿ ꓮ ꓟꓶ 23 ꓕꓱ ꓗꓪ ꓥꓪ ꓐꓯ ꓙꓰˍ ꓥꓳ꓿ ꓟꓯꓸ ꓡꓯꓸ ꓡꓽ ꓟ ꓟꓯꓸ ꓡꓯꓸ ꓒ ꓦꓲ ꓗꓪ ꓐꓰ ꓟꓯꓸ ꓡꓯꓸ ꓟ ꓦꓲ ꓠꓶꓽ ꓧꓪ ꓚ ꓟꓯꓸ ꓡꓯꓸ ꓡ ꓙꓰ ꓕꓯ ꓮ ꓪꓯꓼ ꓬꓲ ꓓꓽ ꓟ ꓕꓲ ꓟ ꓟꓯꓻ ꓚꓰꓼ ꓥ꓿ ꓠꓸ ꓒꓵꓽ ꓥꓪꓽ ꓛꓳꓽ ꓦꓬꓼ ꓟꓯꓻ ꓚꓰꓼ ꓥ꓿ ꓑꓯꓽ ꓗꓪ ꓣꓱꓽ ꓜꓰꓽˍ ꓟ ꓧꓪꓽ ꓠꓲꓹ ꓟ ꓧꓪꓽ ꓧꓶꓽ ꓧꓪꓽ ꓐꓯ ꓟꓯꓻ ꓢꓲ ꓟꓯꓸ ꓡꓯꓸ ꓡꓽ ꓚꓰꓼ ꓥ꓿ ꓗꓸ ꓠꓯꓸ ꓟꓯꓸ ꓡꓯꓸ ꓟ ꓬꓲ ꓒꓽ ꓬꓲ ꓟ ꓐꓴ ꓠꓲ ꓥ ꓟꓲ ꓧꓪꓽ ꓠꓸ ꓒꓵꓽ ꓝꓮꓲ ꓟꓯꓸ ꓡꓯꓸ ꓒ ꓔꓯ ꓟꓯꓸ ꓪꓵ ꓢ ꓓꓴ ꓐꓯ ꓞꓲꓼ ꓥ ꓠꓬ ꓮꓸ ꓕꓽ ꓐ ꓡ ꓠꓬ ꓟꓯꓸ ꓪꓵ ꓒ ꓒ ꓐꓯ ꓢꓲ ꓒꓵꓽ ꓕꓲ ꓓꓵꓽ ꓖꓳ ꓡꓯꓽ ꓘꓳ ꓚꓰꓼ ꓥ꓿ ꓚꓵꓸ ꓔ ꓓꓴ ꓕꓲ ꓘꓶꓽ ꓐꓯˍ ꓥꓳ꓿ ꓣꓳ ꓤ ꓟꓶ ꓔꓯ ꓟꓯꓸ ꓡꓯꓸ ꓐꓴ ꓞꓶꓽ ꓳꓸ ꓙ ꓳꓸ ꓡꓶꓹ ꓖꓴ ꓟꓽ ꓐ ꓡ ꓠꓬ ꓒꓵꓽ ꓕꓲ ꓘꓹ ꓠꓽ ꓡꓯꓽ ꓘꓳ ꓚꓰꓼ ꓥ꓿ ꓮ ꓟꓶ 24 ꓕꓱ ꓗꓪ ꓐꓯ ꓙꓰˍ ꓥꓳ꓿ ꓮꓸ ꓟꓲꓽ ꓡꓯꓼ ꓫꓴ ꓗꓸ ꓠꓯꓸ ꓮꓸ ꓟꓲꓽ ꓮꓸ ꓐꓲ ꓔꓬ ꓡ ꓠꓬ ꓓꓽ ꓪꓴꓸ ꓕꓲ ꓣꓳ ꓔꓯ ꓠꓬ ꓮ ꓪꓯꓼ ꓥ ꓟꓲ ꓬꓲ ꓓꓽ ꓟ ꓕꓲ ꓟ ꓟꓯꓻ ꓚꓰꓼ ꓥ꓿ ꓝꓮꓲ ꓠꓸ ꓒꓵꓽ ꓙꓲ ꓒꓶꓽ ꓟꓯꓻ ꓢꓲ ꓮꓽ ꓐꓽ ꓮ ꓪꓵ ꓚ ꓮꓸ ꓟꓲꓽ ꓧꓳꓽ ꓙꓰ ꓚꓰꓼ ꓥ꓿ ꓮꓸ ꓟꓲꓽ ꓡꓳ ꓶ ꓟꓽ ꓔꓯꓹ ꓠꓬ ꓙꓲ ꓟꓽ ꓚꓰꓼ ꓡꓲꓽ ꓒꓲꓼ ꓙꓳˍ ꓡꓳ꓿ ꓮ ꓟꓶ ꓬꓲ ꓟꓶꓽ ꓘꓶꓽ ꓢꓰꓼ ꓘꓶꓽ ꓕꓲ ꓘꓶꓽ ꓐꓯˍ ꓥꓳ꓿ ꓕꓯꓽ ꓢꓲ ꓗꓪ ꓡꓲ ꓢꓴ ꓤ ꓟꓶ ꓚꓱꓹ ꓟ ꓡꓲꓽ ꓒꓲꓼ ꓐꓯ ꓡꓳꓹ ꓬꓳ꓿ ꓑ ꓙꓽ ꓟꓶ ꓢꓴ ꓡꓲꓽ ꓒꓲꓼ ꓕꓱ ꓟ ꓗꓪ ꓐꓯ ꓟꓽ ꓛꓲ ꓓꓴ ꓥꓳꓽ ꓡꓰ ꓓꓴ ꓙꓳ ꓡ ꓙꓳˍ ꓠꓬ ꓫꓬꓹ ꓔꓱꓹ ꓙ ꓡꓯ ꓢꓷꓸ ꓠꓲꓹ ꓖꓴꓽ ꓡꓯ ꓫꓸ ꓟꓳ ꓪ ꓙ ꓡꓯꓽ ꓘꓳ ꓢꓴ ꓠꓬ ꓟꓸ ꓒ ꓟꓴꓽ ꓥꓪꓸ ꓤ ꓓꓶꓸ ꓥꓳ꓿ ꓡꓲ ꓢꓴ ꓕꓳ ꓶˍ ꓐꓰ ꓡꓲꓽ ꓒꓲꓼ ꓗꓳ ꓟꓲ ꓔꓲ ꓜꓳ ꓚꓰꓼ RC ꓘꓳ ꓣꓴ ꓢꓴ ꓟꓴꓽ ꓙꓲ ꓠ ꓧꓪꓸ ꓧꓪ ꓔꓬ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓳ ꓬꓲ ꓙꓵꓽ ꓥ ꓡꓳ꓿ RVA ꓡꓲ ꓢꓴ ꓕꓲ ꓓꓰ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓢꓳ ꓣꓳ ꓐꓲ ꓡꓲ ꓐꓳ ꓔ ꓢꓲ ꓠꓬꓲ ꓟꓴꓽ ꓖꓪ ꓖꓪ ꓟ ꓢꓳ ꓟꓴ ꓡꓯꓹ ꓡꓲ ꓗꓪ ꓔ ꓟ ꓮ ꓡꓲ ꓐꓲ ꓟꓴ ꓬꓲ ꓓ ꓢꓰ ꓐꓯˍ ꓟ ꓟꓴꓽ ꓖꓪ ꓡꓰ ꓫꓴ ꓔꓯ RVA ꓡꓲ ꓢꓴ ꓕꓲ ꓓꓰ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲꓼ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓢꓰꓽ